RVA ꓡꓲ ꓢꓴ ꓢꓯꓼ ꓠꓽ ꓠ ꓔꓬ ꓢꓴ ꓮꓽ ꓙꓵ ꓢꓴ ꓧꓪ ꓧꓪ ꓠꓬꓲꓸ ꓠꓬꓲ ꓥꓪ ꓢꓷꓸ ꓙ ꓟꓳ ꓙ ꓠꓲꓹ ꓫꓬ ꓓꓴ ꓟ ꓠꓬ ꓢꓲ ꓜꓲ ꓠꓬ ꓮ ꓡꓲ ꓕꓲ ꓒꓳꓹ ꓗꓪ ꓐꓰ ꓣꓳ ꓔꓯ ꓙꓲ ꓖꓴ ꓙꓳ ꓝꓲˍ ꓡ꓿ ꓚꓵ ꓚꓵ ꓟꓲ ꓠꓯ ꓗꓴꓷꓼ ꓕꓲ ꓟ ꓗꓪ ꓢꓲ ꓜꓲ ꓡꓳ ꓜꓲ ꓟꓽ ꓣꓳ ꓐꓷˍ ꓠꓬ ꓟꓲ ꓠꓯ ꓕꓲ ꓟ ꓠꓬ ꓡ ꓞꓳ ꓔꓬ ꓟꓽ ꓐ ꓡꓳ ꓫꓵ ꓟꓵ ꓕꓲ ꓟ ꓗꓷ ꓡꓰ ꓥꓳ꓿ ꓮꓸ ꓫꓵ ꓪꓴꓸ ꓠꓬꓲ ꓥ ꓡ꓿ ꓕꓲ ꓗꓪ ꓠꓬ ꓢꓲ ꓜꓲ ꓠꓬ ꓣꓳ ꓟꓲ ꓠꓯ ꓗꓪ ꓢꓯꓸ ꓔꓬ ꓟ ꓡ ꓞꓳ ꓐꓰ ꓢꓯꓸ ꓫꓵ ꓢꓯꓸ ꓙꓵ ꓥ ꓔ ꓑꓳꓸ ꓐꓱ ꓶ ꓟꓲ ꓦꓲ ꓢꓯꓼ ꓔꓯ ꓝꓮꓲ ꓒꓳꓹ ꓖꓶˍ ꓟ ꓟꓲ ꓦꓲ ꓢꓯꓼ ꓫꓬ ꓫꓬ ꓗꓷ ꓡꓰ ꓠꓹ ꓟ ꓐꓱ ꓶ ꓝꓮꓲ ꓡꓶꓸ ꓖꓶˍ ꓟ ꓙꓽ ꓒꓱ ꓓꓽ ꓕꓲ ꓟ ꓥ ꓡꓳ꓿ ꓡꓳ ꓠꓬꓲ ꓡꓯ ꓟꓲ ꓦꓲ ꓟꓲ ꓠꓯ ꓡ ꓞꓳ ꓐꓰ ꓢꓯꓸ ꓫꓵ ꓢꓯꓸ ꓙꓵ ꓣꓱꓽ ꓬꓯꓼˍ ꓟ ꓟꓲ ꓦꓲ ꓥ ꓔ ꓑꓳꓸ ꓔꓯ ꓢꓲ ꓜꓲ ꓡꓳ ꓜꓲ ꓗꓪ ꓐꓰ ꓙꓲˍ ꓟ ꓟꓲ ꓦꓲ ꓝꓮꓲ ꓒꓳꓹ ꓖꓶ ꓢꓲ ꓡ ꓞꓳ ꓐꓱ ꓶ ꓢꓯꓸ ꓫꓵ ꓢꓯꓸ ꓙꓵ ꓐꓱ ꓶ ꓢꓯꓼ ꓪꓽ ꓖꓶ ꓔꓬ ꓟ ꓥ ꓡꓳ꓿ ꓠꓬꓲꓸ ꓠꓬꓲ ꓣꓳ ꓐꓳ ꓕꓲ ꓠꓬꓲ ꓡꓰ ꓕꓲ ꓠꓬꓲ ꓗꓪ ꓣꓳ ꓧꓪꓸ ꓟꓽ ꓛꓵꓽˍ ꓕꓯ ꓢꓯꓼ ꓦ ꓔꓬ ꓥ ꓟꓲ ꓧꓪꓸ ꓛꓲ ꓛꓲ ꓢꓯꓼ ꓦ ꓔꓬ ꓥ ꓟꓲ ꓣꓳ ꓦ ꓟ ꓟꓲ ꓦꓲ ꓢꓯꓼ ꓕꓲ ꓟ ꓔꓯ ꓟꓽ ꓙꓲˍ ꓟ ꓟꓲ ꓦꓲ ꓢꓯꓼ ꓗꓪ ꓐꓰ ꓙꓲˍ ꓟ ꓟꓲ ꓦꓲ ꓢꓯꓼ ꓒꓳꓹ ꓖꓶˍ ꓟꓽ ꓓ ꓟꓲꓽ ꓬꓰˍ ꓢꓴ ꓟ ꓠꓬ ꓢꓲ ꓜꓲ ꓥ ꓡꓳ꓿ ꓬꓲ ꓠꓯꓸꓼ ꓗꓪ ꓐꓰ ꓒꓳꓹ ꓖꓶ ꓡ ꓟ ꓟꓲ ꓦꓲ ꓢꓯꓼ ꓔꓯ ꓣꓳ ꓘꓳ ꓣꓴ ꓪ ꓟ ꓪꓴꓸ ꓠꓬꓲ ꓣꓳ ꓐꓳ ꓠꓻ ꓓꓴ ꓒꓬꓽ ꓓꓴ ꓠꓯꓸꓼ ꓗꓪ ꓐꓰ ꓡꓲꓹ ꓙꓰ ꓐ ꓡ ꓢꓲ ꓪꓸ ꓜꓲ ꓗꓸ ꓛꓲˍ ꓟ ꓧꓪ ꓗꓳ ꓓꓱ ꓔꓯ ꓘꓳ ꓣꓴ ꓟꓶˍ ꓟ ꓥ ꓡꓳ꓿ ꓠꓬꓲꓸ ꓠꓬꓲ ꓣꓳ ꓟꓲ ꓠꓯ ꓗꓪ ꓢꓲ ꓜꓲ ꓡꓳ ꓜꓲ ꓟꓽ ꓙꓳ ꓐꓷˍ ꓠꓬ ꓟꓲ ꓦꓲ ꓥ ꓟꓲ ꓬꓲ ꓛꓱꓹ ꓬꓲ ꓗꓽ ꓔ ꓣꓳ ꓐꓳ ꓢꓯꓼ ꓦ ꓥ ꓟꓲ ꓢꓯꓼ ꓦ ꓟꓽ ꓐꓳ ꓪ ꓡꓰ ꓗꓷ ꓡꓰ ꓙꓰ ꓥꓳ꓿ ꓝꓮꓲ ꓬꓲꓻ ꓙꓬ ꓕꓲ ꓒꓳꓹ ꓗꓪ ꓡꓳꓸ ꓠꓬꓲ ꓢꓲ ꓜꓲ ꓡꓳ ꓜꓲ ꓕꓱ ꓟ ꓠꓬ ꓟꓶ ꓦ ꓦ ꓡ ꓟ ꓬꓲꓻ ꓙꓬ ꓥ ꓔ ꓑꓳꓸ ꓔꓯ ꓬꓲ ꓡꓰ ꓛꓵꓼ ꓦ ꓢꓲ ꓕꓲ ꓟꓳꓻˍ ꓟꓲ ꓠꓯ ꓗꓪ ꓬꓲꓻ ꓙꓬ ꓬꓲꓻ ꓠꓹ ꓟ ꓐꓱ ꓶ ꓬꓲ ꓠꓬ ꓮꓽ ꓙ ꓙ ꓝꓲ ꓖꓶ ꓢꓷ ꓡꓲꓹ ꓖꓶ ꓔꓬ ꓟ ꓥ ꓡꓳ꓿ ꓖꓳ ꓡꓱ ꓟꓽ ꓥ ꓢꓲ ꓜꓲ ꓡꓳ ꓜꓲ ꓟꓽ ꓣꓳ ꓐꓷˍ ꓠꓬ ꓟꓶ ꓦ ꓦ ꓡ ꓟꓲ ꓦ ꓡ ꓕꓲ ꓑꓹ ꓗꓪ ꓡꓳ ꓧꓳꓹ ꓧꓳꓹ ꓔ ꓪ ꓡꓰ ꓬꓲꓻ ꓙꓬ ꓙꓵꓽ ꓡꓰ ꓢꓷ ꓕꓲ ꓑꓸ ꓢꓱꓽ ꓬꓯꓼ ꓥꓳ꓿ ꓕꓱ ꓡꓱ ꓟꓽ ꓗꓷ ꓡꓰ ꓠꓹ ꓟ ꓐꓱ ꓶ ꓠꓬ ꓢꓲ ꓜꓲ ꓡꓳ ꓜꓲ ꓠꓬ ꓟꓽ ꓓ ꓣꓳ ꓚꓲˍ ꓟ ꓖꓴ ꓙꓴ ꓕꓲ ꓟ ꓥꓳ꓿ ꓬꓲ ꓑꓶꓸ ꓓꓴ ꓣꓳ ꓟꓲ ꓠꓯ ꓡ ꓞꓳ ꓐꓴ ꓔꓬ ꓢ ꓠꓹ ꓟ ꓐꓱ ꓶ ꓢꓲ ꓜꓲ ꓡꓳ ꓜꓲ ꓠꓬ ꓮ ꓕꓯ ꓥ ꓟꓲ ꓬꓲꓻ ꓙ ꓔꓳꓹ ꓙ ꓔꓬ ꓟ ꓥ ꓡꓳ꓿ ꓟꓽ ꓙꓲˍ ꓟ ꓬꓲꓻ ꓙꓬ ꓥ ꓔ ꓑꓳꓸ ꓔꓯˍ ꓟꓲ ꓬꓲ ꓡꓰ ꓢꓲꓽ ꓫꓬ ꓡꓰ ꓝꓲ ꓢꓲ ꓙꓲˍ ꓟ ꓬꓲꓻ ꓙꓬ ꓫꓬ ꓫꓬ ꓔ ꓟ ꓬꓲꓻ ꓙꓬ ꓔꓯ ꓝꓮꓲ ꓡꓶꓸ ꓖꓶ ꓢꓷ ꓣꓳ ꓐꓱ ꓶ ꓟꓲ ꓠꓯ ꓡ ꓞꓳ ꓐꓰ ꓢꓯꓸ ꓫꓵ ꓢꓯꓸ ꓙꓵ ꓥ ꓔ ꓑꓳꓸ ꓐꓱ ꓶ ꓬꓲ ꓡꓰ ꓙꓽ ꓖꓶ ꓗꓷ ꓟ ꓥ ꓡꓳ꓿ ꓖꓳ ꓟ ꓡꓰ ꓐꓰ ꓢꓲ ꓜꓲ ꓡꓳ ꓜꓲ ꓙꓳˍ ꓟ ꓪꓴꓸ ꓠꓬꓲ ꓢꓲ ꓜꓲ ꓠꓯꓸꓼ ꓗꓪ ꓢꓯꓸ ꓫꓵ ꓢꓯꓸ ꓙꓵ ꓥ ꓔ ꓑꓳꓸ ꓠꓬ ꓢꓲ ꓜꓲ ꓡꓳ ꓜꓲ ꓖꓳ ꓟ ꓔꓯ ꓥꓳ ꓡꓳꓸ ꓢꓷ ꓢꓯꓸ ꓔꓬ ꓟ ꓥ ꓡꓳ꓿ ꓐꓶꓽ ꓓꓰ ꓡꓳꓸ ꓓꓰ ꓠꓬꓹ ꓤ ꓡꓲ ꓛꓲ ꓗꓪ ꓔꓬ ꓟ ꓙꓶꓽ ꓤ ꓟꓽ ꓞꓲ ꓥ ꓔ ꓑꓳꓸ ꓠꓬ ꓢꓲ ꓜꓲ ꓡꓳ ꓜꓲ ꓔꓯ ꓥꓳ ꓡꓳꓸ ꓢꓷ ꓧꓪ ꓤ ꓧꓪ ꓓꓳ ꓔꓬ ꓟ ꓥ ꓡꓳ꓿ ꓖꓳ ꓡꓱ ꓟꓽ ꓥ ꓢꓲ ꓜꓲ ꓟꓽ ꓙꓳˍ ꓐꓷˍ ꓠꓬ ꓖꓳ ꓕꓲ ꓟꓵꓽ ꓗꓪ ꓟꓵꓽ ꓛꓱꓹ ꓗꓷ ꓡꓰ ꓐꓷˍ ꓠꓬ ꓮ ꓡꓲ ꓫꓵꓽ ꓙꓶꓽ ꓤ ꓟꓽ ꓞꓲ ꓡ ꓞꓳ ꓮꓽ ꓟ ꓥ ꓟꓲ ꓟꓶ ꓫꓵ ꓢꓯꓸ ꓔꓬ ꓠꓹ ꓟ ꓟꓽ ꓐ ꓡ꓿ ꓖꓳ ꓟ ꓡꓰ ꓐꓰ ꓢꓲ ꓜꓲ ꓕꓱ ꓟ ꓙꓳˍ ꓟ ꓪꓴꓸ ꓠꓬꓲ ꓟꓲ ꓠꓯ ꓡ ꓞꓳ ꓐꓴ ꓣꓱꓽ ꓠꓹ ꓟ ꓣꓱꓽ ꓫꓵꓽ ꓣꓱꓽ ꓟꓶ ꓦꓲ ꓫꓬꓹ ꓥ ꓟꓲ ꓣꓱꓽ ꓠꓹ ꓟ ꓢꓲ ꓮ ꓡꓲ ꓕꓲ ꓒꓳꓹ ꓗꓪ ꓥ ꓟꓲ ꓣꓱꓽ ꓠꓹ ꓟ ꓖꓴꓽ ꓙꓴꓽ ꓔꓯ ꓠꓬꓲꓸ ꓠꓬꓲ ꓣꓳˍ ꓟ ꓢꓲ ꓜꓲ ꓡꓳ ꓜꓲ ꓗꓪ ꓐꓰ ꓫꓬꓹ ꓒꓳꓹ ꓢꓷ ꓣꓱꓽ ꓔꓬ ꓟ ꓥ ꓡꓳ꓿ ꓖꓳ ꓟ ꓪꓴꓸ ꓠꓬꓲ ꓢꓲ ꓜꓲ ꓠꓬ ꓟꓲ ꓠꓯ ꓡ ꓞꓳ ꓐꓰ ꓢꓯꓸ ꓫꓵꓽ ꓢꓯꓸ ꓙꓰ ꓥ ꓔ ꓑꓳꓸ ꓐꓱ ꓶ ꓟꓽ ꓓ ꓙꓲ ꓖꓴ ꓙꓳˍ ꓟ ꓖꓴ ꓙꓴꓽ ꓕꓲ ꓟ ꓥ ꓡꓳ꓿ ꓝꓮꓲ ꓟꓲ ꓠꓯ ꓡ ꓞꓳ ꓚꓱꓹ ꓗꓪ ꓞꓳ ꓠꓬꓲ ꓡꓯ ꓢꓲ ꓜꓲ ꓡꓳ ꓜꓲ ꓑꓶꓸ ꓓꓴ ꓣꓳ ꓠꓻ ꓒꓬꓽ ꓓꓴ ꓔꓯ ꓮꓽ ꓟꓬꓹ ꓓꓻ ꓡꓰ ꓝꓲˍ ꓥꓳ꓿ ꓢꓲ ꓜꓲ ꓡꓳ ꓜꓲ ꓗꓪ ꓐꓰ ꓠꓬ ꓞꓲꓼ ꓠꓬ ꓟꓲ ꓮꓽ ꓟꓬꓹ ꓔꓯ ꓧꓪ ꓟꓶ ꓡꓰˍ ꓥꓳ꓿ ꓝꓮꓲ ꓢꓲ ꓜꓲ ꓡꓳ ꓜꓲ ꓙꓳˍ ꓟ ꓗꓪ ꓙꓲ ꓢꓷ ꓢꓯꓼ ꓐꓽ ꓳ ꓧꓶˍ ꓟ ꓔꓯ ꓳ ꓧꓶ ꓠꓽ ꓙꓱ ꓧꓪ ꓟꓶ ꓡ ꓥꓳ꓿ ꓢꓲ ꓜꓲ ꓡꓳ ꓜꓲ ꓟꓽ ꓙꓳˍ ꓗꓪ ꓠꓬ ꓮꓽ ꓟ ꓥ ꓟꓲ ꓠꓲꓹ ꓢ ꓗꓹ ꓛꓲ ꓓꓴ ꓚꓱꓹ ꓟꓽ ꓙꓳˍ꓿ ꓝꓮꓲ ꓖꓳ ꓟ ꓡꓰ ꓐꓰ ꓣꓳ ꓐꓴ ꓔꓬ ꓟ ꓟꓲ ꓠꓯ ꓗꓴꓷꓼ ꓕꓲ ꓟ ꓗꓪ ꓕꓯ ꓦꓬꓼ ꓡꓰ ꓕꓯ ꓦꓬꓼ ꓔꓲ ꓘꓳꓼ ꓚꓳ ꓡꓳ ꓗꓪ ꓟꓴꓽ ꓘꓳꓼ ꓦꓬꓼ ꓠꓬꓲ ꓔꓯ ꓥ ꓟꓲ ꓢꓲ ꓜꓲ ꓡꓳ ꓜꓲ ꓡꓰ ꓒꓳꓹ ꓡꓶꓸ ꓬꓲꓼ ꓙꓽ ꓔ ꓙꓽ ꓢꓲ ꓗꓹ ꓛꓲˍ ꓟ ꓟꓴꓽ ꓘꓳꓼ ꓦꓬꓼ ꓠꓬꓲ ꓔꓯ ꓬꓲ ꓡꓰ ꓒꓳꓹ ꓡꓶꓸ ꓖꓴˍ ꓥꓳ꓿ ꓞꓻ ꓢꓯꓼ ꓔꓯˍ ꓟꓲ ꓮꓽ ꓘꓶꓸ ꓟꓽ ꓞꓻ ꓠꓹ ꓟ ꓐꓱ ꓶ ꓙꓬꓽ ꓖꓶ ꓝꓲ ꓢꓲ ꓙꓬꓻ ꓢꓯꓼ ꓔꓯˍ ꓟꓲ ꓬꓲ ꓡꓰ ꓓꓽ ꓔꓳꓹ ꓐ ꓡ ꓠꓹ ꓟ ꓙꓽ ꓗꓷˍ ꓥꓳ꓿ ꓟꓲꓽ ꓦꓲ ꓕꓳ ꓔꓯ ꓥ ꓟꓲ ꓬꓲ ꓠꓯꓸꓼ ꓗꓪ ꓗ ꓕ ꓢꓲ ꓡ ꓞꓳ ꓐꓴ ꓞꓳ ꓙꓳ ꓢꓯꓸ ꓔꓬ ꓚꓱꓹ ꓗꓪ ꓬꓲꓼ ꓙ ꓔꓬ ꓟ ꓥ ꓡꓳ꓿ ꓝꓮꓲ ꓕꓲ ꓫꓵꓽ ꓗꓪ ꓠꓬ ꓣꓳ ꓟꓲ ꓠꓯ ꓡ ꓞꓳ ꓞꓳ ꓙꓳ ꓢꓯꓸ ꓔꓬ ꓠꓹ ꓟ ꓐꓱ ꓶ ꓜꓽ ꓫꓵꓽ ꓥ ꓔ ꓑꓳꓸ ꓥ ꓟꓲ ꓢꓲ ꓜꓲ ꓡꓳ ꓜꓲ ꓗꓪ ꓐꓰ ꓪ ꓟ ꓥ ꓠꓬꓲ ꓣꓳ ꓠꓬ ꓢꓲ ꓜꓲ ꓡꓳ ꓜꓲ ꓕꓱ ꓟ ꓔꓯ ꓮꓽ ꓘꓶꓸ ꓒꓵꓽ ꓠꓽ ꓗꓹ ꓡꓳ꓿ ꓢꓲ ꓜꓲ ꓟꓽ ꓙꓳˍ ꓠꓬ ꓠꓴ ꓜꓶꓻ ꓠꓴ ꓔꓲ ꓞꓲꓼ ꓞꓳ ꓙꓳ ꓢꓯꓸ ꓔꓬ ꓠꓹ ꓟ ꓮꓽ ꓘꓶꓸ ꓫꓸ ꓓꓳ ꓫꓵꓽ꓿ ꓖꓳ ꓙꓳ ꓠꓲꓹ ꓫꓵ ꓕꓲ ꓟ ꓥ ꓟ ꓪꓴꓸ ꓠꓬꓲ ꓣꓳ ꓮ ꓡꓲ ꓕꓲ ꓟꓵꓽ ꓗꓪ ꓔꓬ ꓥ ꓟꓲ ꓮ ꓡꓲ ꓕꓲ ꓗ ꓗꓪ ꓞꓳ ꓙꓳ ꓔꓬ ꓥ ꓟꓲ ꓢꓲ ꓜꓲ ꓡꓳ ꓜꓲ ꓕꓱ ꓟ ꓔꓯ ꓒꓵꓽ ꓗꓹ ꓠꓹ ꓔ ꓡꓳ꓿ ꓖꓳ ꓟ ꓡꓰ ꓟꓽ ꓞꓲ ꓣꓳ ꓣꓱꓽ ꓗꓷ ꓟ ꓢꓲ ꓜꓲ ꓠꓯꓸꓼ ꓗꓪ ꓬꓲ ꓛꓲ ꓝꓮꓲ ꓕꓲ ꓧꓶꓸ ꓔꓶ ꓠꓹ ꓟ ꓟꓲ ꓣꓳ ꓠꓯꓸꓼ ꓗꓪ ꓙꓵꓽ ꓪ ꓙꓳˍ ꓥꓳ꓿ ꓬꓲˍ ꓟꓲ ꓬꓰ ꓠ ꓗꓹ ꓡꓳ꓿ ꓕꓱ ꓟ ꓖꓳ ꓟ ꓪꓴꓸ ꓠꓬꓲ ꓬꓲꓼ ꓤ ꓠꓬꓲ ꓤ ꓐꓴ ꓮ ꓡꓲ ꓕꓲ ꓟꓵꓽ ꓗꓪ ꓔꓬ ꓥ ꓟꓲ ꓣꓳ ꓠꓯꓸꓼ ꓗꓪ ꓙꓳˍ ꓟ ꓣꓳ ꓑ ꓕꓲ ꓒ ꓠꓽ ꓗꓪ ꓙꓳˍ ꓟ ꓢꓲ ꓜꓲ ꓡꓳ ꓜꓲ ꓕꓱ ꓟ ꓔꓯ ꓬꓰ ꓟꓴ ꓢꓷ ꓣꓱꓽ ꓙꓲ ꓖꓴ ꓙꓳˍ ꓟ ꓚꓱꓹ ꓗꓪ ꓣꓱꓽ ꓠꓹ ꓟ ꓐꓱ ꓶ ꓢꓯꓼ ꓖꓶ ꓠꓲꓹ ꓫꓵˍ ꓥꓳ꓿ ꓟꓵꓽ ꓚꓱꓹ ꓗꓪ ꓔꓬ ꓟ ꓕꓯꓽ ꓢꓲ ꓠꓯ ꓢꓲ ꓡꓲ ꓠꓲꓹ ꓛꓲ ꓟ ꓟꓵꓽ ꓗꓪ ꓣꓳ ꓐꓴ ꓞꓳ ꓙꓳ ꓢꓯꓸ ꓔꓬ ꓢꓷ ꓣꓳ ꓜꓶꓻ ꓠꓯꓸꓼ ꓗꓪ ꓗꓸ ꓛꓲˍ ꓟ ꓜꓽ ꓪꓳ ꓡꓳꓸ ꓪꓳ ꓙꓲ ꓖꓴ ꓙꓳˍ ꓟ ꓠꓬ ꓞꓲꓼ ꓠꓬ ꓟꓬ ꓐꓰ ꓟꓴꓽ ꓘꓳꓼ ꓦꓬꓼ ꓠꓬꓲ ꓔꓯ ꓣꓳ ꓐꓴ ꓘꓳ ꓣꓴ ꓪ ꓠ ꓢꓯꓼ ꓕꓵꓼ ꓓꓴ ꓬꓰ ꓡꓯ ꓐꓰ ꓢꓷ ꓙ ꓟꓳ ꓙ ꓠꓲꓹ ꓫꓵˍ ꓥꓳ꓿ ꓮꓽ ꓙꓵ ꓢꓴ ꓧꓪꓸ ꓧꓪ ꓔꓬ꓿